ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓫꓵꓽ ꓫꓬ ꓢꓴ ꓮꓠ-ꓙꓲ-ꓡꓳ ꓑꓮꓲ ꓦꓬꓼ ꓠꓬꓲ ꓥꓴ꓿ ꓫꓵꓽ ꓫꓬ ꓢꓴ ꓮꓠ-ꓙꓲ-ꓡꓳ ꓠꓬ ꓙꓱ-ꓣꓴ-ꓢ-ꓡꓱ ꓡꓳ ꓒꓱ ꓗꓪ ꓦꓵꓻ ꓢꓴ ꓕꓲ ꓪꓽ ꓥꓴ꓿ ꓫꓵꓽ ꓫꓬ ꓢꓴ ꓮꓠ-ꓙꓲ-ꓡꓳ ꓬꓲ ꓐꓹ ꓐ ꓢꓲ ꓟꓹ ꓟ ꓠꓬ ꓬꓴ-ꓓ ꓦ ꓡꓱ ꓚꓱꓹ ꓗꓪ ꓐꓰ ꓪꓴ-ꓢ ꓔꓯ ꓦ ꓡꓱ ꓢꓴ ꓒꓳ-ꓡꓲ ꓡ ꓢꓴ ꓕꓲ ꓦꓲ ꓡ ꓞꓳ ꓟꓲ ꓥꓴ꓿ ꓫꓵꓽ ꓫꓬ ꓢꓴ ꓮꓠ-ꓙꓲ-ꓡꓳ ꓬꓲ ꓘꓳꓼ 18 ꓘꓳꓼ ꓡꓳˍ ꓕꓯ ꓬꓲ ꓮꓽ ꓬꓲ ꓮ ꓐꓲ ꓬꓲ ꓠꓬꓲ ꓪꓽ ꓠꓬ ꓪꓽ ꓘꓴ ꓦꓲ ꓗꓪ ꓒꓴ ꓔ ꓟ ꓢꓷꓸ ꓠꓲꓹ ꓙꓳ ꓦꓲ ꓗꓪ ꓟꓲ ꓠꓯ ꓢꓷꓸ ꓠꓲꓹ ꓕꓳ ꓶ ꓔꓯ ꓢꓳ ꓪ ꓡꓰꓳ꓿ ꓖꓳ ꓗꓸ ꓠꓯ ꓫꓵꓽ ꓫꓬ ꓢꓴ ꓮꓠ-ꓙꓲ-ꓡꓳ ꓠꓬ ꓖꓳ ꓢꓷꓸ ꓠꓲꓹ ꓙꓳ ꓦꓲ ꓗꓪ 5 ꓘꓳꓼ ꓢꓳ ꓢꓲ ꓠꓬꓲ ꓫꓵꓽ ꓫꓬ ꓢꓴ ꓮꓠ-ꓙꓲ-ꓡꓳ ꓠꓬ ꓪꓴ-ꓢ ꓶꓼ ꓓꓳ ꓫꓵꓸ ꓓꓳ ꓚ ꓟꓸ ꓟ ꓔꓯ ꓮꓽ ꓟꓬꓹ ꓛꓲ ꓠꓲꓹ ꓟ ꓐ ꓢꓴ ꓕꓲ ꓪꓽ ꓟꓲ ꓒꓬꓱꓼ ꓡꓺꓳ꓿ ꓫꓵꓽ ꓫꓬ ꓢꓴ ꓮꓠ-ꓙꓲ-ꓡꓳ ꓠꓬ ꓪꓴ-ꓢ ꓶꓼ ꓓꓳ ꓫꓵꓸ ꓓꓳ ꓚ ꓕꓯ ꓮꓽ ꓟꓬꓹ ꓛꓲ ꓚ ꓗꓴ ꓟ ꓪꓴꓸ ꓠꓬꓲ ꓡ ꓞꓳ ꓮꓽ ꓟꓬꓹ ꓥ ꓟꓲ ꓮꓽ ꓟꓬꓹ ꓛꓲ ꓠ ꓡꓳ ꓗꓷꓳ꓿ ꓫꓵꓽ ꓫꓬ ꓢꓴ ꓮꓠ-ꓙꓲ-ꓡꓳ ꓠꓬ ꓕꓲ ꓠꓬꓲ ꓡꓰ ꓕꓲ ꓠꓬꓲ ꓪꓴ-ꓢ ꓟꓸ ꓟꓲ ꓚ ꓟ ꓗꓪ ꓮꓽ ꓟꓬꓹ ꓛꓲ ꓟꓲ ꓓꓳꓽ ꓙꓳ ꓡ ꓢꓲ ꓠꓬꓲ ꓡ ꓞꓳ ꓮꓽ ꓟꓬꓹ ꓥ ꓟꓲ ꓦ ꓡꓱ ꓢꓴ ꓒꓬꓱꓼ ꓡꓺꓳ꓿ ꓫꓵꓽ ꓫꓬ ꓢꓴ ꓮꓠ-ꓙꓲ-ꓡꓳ ꓠꓬ ꓪꓴ-ꓢ ꓶꓼ ꓓꓳ ꓫꓵꓸ ꓓꓳ ꓚ ꓕꓯ ꓛꓴꓽ ꓙꓳ ꓢꓴ ꓔꓯ ꓟꓽ ꓙꓳ ꓙꓳ ꓪꓴ-ꓢ ꓶꓼ ꓓꓳ ꓫꓵꓸ ꓓꓳ ꓮꓽ ꓟꓬꓹ ꓛꓲ ꓢꓯꓼ ꓕꓴ ꓢꓲ ꓚ ꓬꓰ ꓗꓷꓳ꓿ ꓫꓵꓽ ꓫꓬ ꓢꓴ ꓮꓠ-ꓙꓲ-ꓡꓳ ꓠꓬ ꓬꓲ ꓪꓴ-ꓢ ꓶꓼ ꓓꓳ ꓫꓵꓸ ꓓꓳ ꓚ ꓕꓯ ꓠꓬ ꓟꓽ ꓙꓲˍ ꓟ ꓟꓲꓽ ꓬꓰ ꓢꓴ ꓔꓯ ꓥ ꓟꓲ ꓟꓽ ꓠꓲꓹ ꓒꓴˍ ꓟ ꓥ ꓡꓳ꓿ ꓫꓵꓽ ꓫꓬ ꓢꓴ ꓮꓠ-ꓙꓲ-ꓡꓳ ꓠꓬ ꓪꓴ-ꓢ ꓶꓼ ꓓꓳ ꓫꓵꓸ ꓓꓳ ꓔꓯ ꓕꓲ ꓟꓴ ꓡꓰ ꓕꓲ ꓟꓴ ꓙꓰ ꓢꓲ ꓪꓴ-ꓢ ꓶꓼ ꓓꓳ ꓫꓵꓸ ꓓꓳ ꓚ ꓢꓴ ꓕꓲ ꓪꓽ ꓟꓲ ꓥꓴ꓿ ꓫꓵꓽ ꓫꓬ ꓢꓴ ꓮꓠ-ꓙꓲ-ꓡꓳ ꓔꓯ AD 1220 ꓘꓳꓼ ꓕꓯ ꓟꓽ ꓙꓲ ꓢꓴ ꓡ ꓞꓳ ꓕꓲ ꓪꓽ ꓠꓬ ꓫꓵꓽ ꓫꓬ ꓢꓴ ꓮꓠ-ꓙꓲ-ꓡꓳ ꓪꓴ-ꓢ ꓶꓼ ꓓꓳ ꓫꓵꓸ ꓓꓳ ꓚ ꓕꓲˍ ꓕꓯ ꓮꓸ ꓕꓽ ꓡꓲꓼ ꓐꓰ ꓗꓸ ꓢꓲ ꓠꓬꓲ ꓫꓵꓽ ꓫꓬ ꓢꓴ ꓮꓠ-ꓙꓲ-ꓡꓳ ꓠꓬ ꓖꓳ ꓗꓪ ꓟꓲ ꓠꓯ ꓗꓪ ꓐꓰ ꓧꓪꓽ ꓗꓳ ꓓꓱꓽ ꓡꓳ ꓬꓳ꓿ ꓫꓵꓽ ꓫꓬ ꓢꓴ ꓮꓠ-ꓙꓲ-ꓡꓳ ꓠꓬ ꓬꓲ ꓢꓯꓼ ꓟ ꓟꓽ ꓞꓰꓻ ꓡꓰˍ ꓢꓲꓽ ꓕꓲ ꓑꓹ ꓗꓪ ꓬꓲ ꓔꓯ ꓮꓸ ꓕꓽ ꓡꓲꓼ ꓠꓲ ꓗꓸ ꓢꓴ ꓐꓱ ꓶ ꓪꓴ-ꓢ ꓟꓲꓸ ꓙꓬ ꓗꓪ ꓪꓽ ꓘꓴ ꓗꓷꓳ꓿ ꓫꓵꓽ ꓫꓬ ꓢꓴ ꓮꓠ-ꓙꓲ-ꓡꓳ ꓠꓬ ꓬꓲ ꓠꓯꓸ ꓗꓪ ꓪꓴ-ꓢ ꓡꓰ ꓖꓶ ꓦ ꓟ ꓟꓸ ꓟꓲ ꓮꓽ ꓟꓬꓹ ꓛꓲ ꓚ ꓗꓴˍ ꓟ ꓡꓯꓼ ꓫꓴ ꓔꓯ ꓬꓲ ꓠꓬ ꓪꓴ-ꓢ ꓟꓲꓽ ꓗꓪ ꓮꓽ ꓟꓬꓹ ꓛꓲ ꓢꓯꓼ ꓕꓴ ꓢꓲ ꓐꓽ ꓗꓷꓳ꓿ ꓫꓵꓽ ꓫꓬ ꓢꓴ ꓮꓠ-ꓙꓲ-ꓡꓳ ꓠꓬ ꓡ ꓞꓳ ꓮꓽ ꓟꓬꓹ ꓔꓯ ꓪꓴ-ꓢ ꓐꓯ ꓘꓶꓽ ꓚ ꓟꓸ ꓖꓴ ꓟ ꓡꓰ ꓟꓽ ꓞꓲ ꓦ ꓕꓲ ꓒꓳꓹ ꓗꓪ ꓥ ꓟꓲ ꓡ ꓞꓳ ꓮꓽ ꓟꓬꓹ ꓔꓯ ꓦ ꓕꓲ ꓒꓳꓹ ꓗꓪ ꓪꓴꓽ ꓟꓴ ꓡ ꓠꓹ ꓟ ꓮꓽ ꓟꓬꓹ ꓛꓲ ꓢꓷꓸ ꓠꓲꓹ ꓚꓳ ꓣꓴ ꓖꓶ ꓢꓴ ꓕꓲ ꓪꓽ ꓟꓲ ꓥꓴ꓿ ꓫꓵꓽ ꓫꓬ ꓢꓴ ꓮꓠ-ꓙꓲ-ꓡꓳ ꓠꓬ ꓬꓲ ꓠꓯꓸ ꓗꓪ ꓘꓳ ꓣꓴ ꓟꓶˍ ꓟ ꓡꓯꓼ ꓫꓴ ꓮꓽ ꓙꓵ ꓔꓯ ꓪꓴ-ꓢ ꓔꓯ ꓔꓲ ꓖꓶ ꓢꓲ ꓠꓬꓲ ꓡ ꓞꓳ ꓮꓽ ꓟꓬꓹ ꓔꓯ ꓪꓴ-ꓢ ꓗꓴꓷꓼ ꓗꓪ ꓛꓲ ꓡꓰ ꓠꓹ ꓟ ꓐꓱ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓵꓸ ꓓꓳ ꓚ ꓢꓴ ꓕꓲ ꓪꓽ ꓥꓴ꓿ ꓫꓵꓽ ꓫꓬ ꓢꓴ ꓮꓠꓴ-ꓙꓲ-ꓡꓴ ꓔꓯ ꓔꓯꓺ ꓢꓲ ꓠꓬꓲ ꓣꓳ ꓑ ꓕꓲ ꓗꓪ ꓔꓬ ꓟ ꓛꓳꓽ ꓒꓯꓹ ꓛꓳꓽ ꓜꓽ ꓐꓴ ꓔꓯ ꓪꓴ-ꓢ ꓐꓯ ꓘꓶꓽ ꓔꓯ ꓚ ꓟꓸ ꓖꓶ ꓢꓲ ꓪꓴ-ꓢ ꓤ ꓠꓴ ꓒꓬꓱꓼ ꓡ ꓠꓹ ꓟ ꓐꓱ ꓢꓯꓼ ꓕꓴ ꓓꓳ ꓬꓲ ꓡꓯ ꓠꓸ ꓠꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿